ꓣꓳ ꓟꓳ ꓒꓬꓱꓼ ꓔꓬ ꓟ ꓘꓳ ꓜꓴ ꓫꓵꓽ ꓟ ꓔꓯ ꓡꓰ ꓐꓰ ꓠꓲꓹ ꓟꓴ ꓥ꓿ ꓡꓲ ꓢꓴ ꓫꓵꓽ ꓙꓲ ꓔꓯ ꓠꓲꓹ ꓠꓴ ꓟ ꓗꓪ ꓐꓰ ꓥ ꓕꓲ ꓘꓴ ꓜꓲ ꓕꓲ ꓘꓴ ꓜꓲ ꓗꓳ ꓜꓴ ꓕꓲ ꓟ ꓕꓲ ꓟ ꓗꓪ ꓕꓱ ꓡꓱ ꓫꓵꓽ ꓠꓴ ꓥ ꓔꓳꓹ ꓡꓯꓽ ꓘꓳ ꓫꓵꓽ ꓐꓯ ꓖꓴ ꓟꓽ ꓓ ꓙꓳ ꓫꓵꓽ ꓥ ꓟ ꓑꓶꓸ ꓓꓴ ꓠꓲ ꓣꓳ ꓠꓽ ꓠꓲ ꓦ ꓗꓪ ꓟ ꓞꓳ ꓙꓲꓽ ꓕꓽ ꓗꓷ ꓡꓰ ꓝꓲ ꓡꓯ꓿ ꓮꓽ ꓙꓵ ꓢꓴ ꓢꓲ ꓒ ꓠꓯꓸ ꓗꓪ ꓧꓪ ꓧꓪ ꓠꓬꓲꓸ ꓠꓬꓲ ꓟ ꓠꓽ ꓠꓲ ꓔꓯ ꓥꓳꓽ ꓕꓲ ꓟ ꓐꓯ ꓢꓲ ꓠꓲ ꓪꓴꓸ ꓡꓰ ꓢꓯꓼ ꓖꓶ ꓠꓲꓹ ꓫꓵ꓿ ꓪ ꓟ ꓠꓽ ꓫꓵꓽ ꓪ ꓓꓽ ꓬꓲ ꓪꓽ ꓙꓲ ꓢꓴ ꓢꓷꓸ ꓟ ꓡꓰ ꓐꓰ ꓮ ꓪ ꓡ ꓮꓽ ꓢ ꓟ ꓢꓴ ꓕꓲ ꓟ ꓥ ꓕꓲ ꓡꓰ ꓕꓲ ꓫꓵꓽ ꓚꓳ ꓒ ꓕꓲ ꓫꓵꓽ ꓚꓳ ꓒ ꓥ ꓠꓽ ꓠꓲ ꓬꓲ ꓗꓳ ꓡ ꓟ ꓬꓲ ꓠꓬꓲ ꓗꓪ ꓕꓲ ꓝꓮꓲ ꓝꓮꓲ ꓕꓲ ꓡꓰ ꓚꓳ ꓡꓯꓽ ꓘꓳ ꓠꓽ ꓠꓲ ꓕꓲ ꓟꓲ ꓠꓯ ꓡꓱꓸꓼ ꓗꓪ ꓥ ꓬꓲ ꓪꓽ ꓚꓳ ꓡꓯꓽ ꓘꓳ ꓙꓲ ꓟ ꓗꓪ ꓬꓲ ꓠꓹ ꓪꓽ ꓕꓲ ꓪꓽ ꓢꓲ ꓠꓲ ꓙꓲꓽ ꓧꓶ ꓫꓵ ꓙꓲꓽ ꓧꓶ ꓕꓲ ꓮꓽ ꓟꓬꓹ ꓪ ꓡꓰ ꓪꓽ ꓥ꓿ ꓬꓲ ꓧꓪ ꓡꓰ ꓕꓯ ꓬꓲ ꓗꓹ ꓛꓲ ꓪ ꓡꓰ ꓣꓳ ꓟꓬ ꓟ ꓑ ꓫꓬꓼ ꓥ ꓟꓲ ꓥ ꓣꓳ ꓘꓶꓸ ꓗꓹ ꓛꓲ ꓮ ꓟꓶ ꓗꓪ ꓛꓲ ꓬꓲ ꓚꓳ ꓡꓯꓽ ꓘꓳ ꓡꓳ ꓐꓯ ꓔ ꓬꓲ ꓪꓽ ꓙꓲ ꓢꓴ ꓠꓲꓹ ꓟ ꓔꓶ ꓠꓲ ꓮ ꓑꓶ ꓣꓳ ꓢꓲ ꓣꓳ ꓚꓬ ꓢꓯꓼ ꓩꓴ ꓦ ꓡ꓿ ꓪ ꓔꓲ ꓶꓻ ꓓꓳꓽ ꓧꓳ ꓣꓳ ꓐꓯ ꓣꓳ ꓢꓲ ꓣꓳ ꓔꓲ ꓚꓳ ꓡꓰ ꓢꓯꓼ ꓩꓴ ꓦ ꓡ꓿ ꓥ ꓣꓳ ꓔꓲ ꓒꓲ ꓚꓳ ꓦ ꓐꓯ ꓣꓳ ꓖꓶ ꓦ ꓦ ꓐꓯ ꓣꓳ ꓖꓶ ꓮꓸ ꓙꓵ ꓢꓯꓼ ꓪ꓿ ꓬꓲ ꓔꓯ ꓔꓶ ꓕꓲ ꓚꓬ ꓐꓯ ꓬꓲ ꓔꓯ ꓣꓳ ꓔꓯ ꓠ ꓡꓯꓹ ꓪ ꓡꓰ ꓐꓯ ꓡꓱ ꓫꓬ ꓪ ꓡꓰ ꓬꓲ ꓔꓯ ꓢꓯꓼ ꓖꓶ ꓟ ꓠꓲꓹ ꓟ ꓗꓪ ꓐꓰ ꓖꓳ ꓡꓱ ꓠꓯ ꓔꓯ ꓧꓪ ꓙꓳ ꓕꓽ ꓠꓲ ꓬꓲ ꓙꓳ ꓧꓳ ꓕꓽ ꓠꓲ ꓬꓲ ꓟꓽ ꓧꓪ ꓕꓽ ꓠꓲ ꓬꓲ ꓪ ꓔ ꓟ ꓮꓸ ꓫꓵ ꓥ ꓙꓽ ꓧꓶ ꓫꓵ ꓙꓽ ꓧꓶ ꓕꓲ ꓟ ꓕꓲ ꓟ ꓗꓸ ꓕꓲ ꓟ ꓢꓴ ꓠꓲ ꓪꓽ ꓢꓴ ꓠꓲ ꓔꓬ ꓬꓲ ꓔꓯ ꓡꓯꓽ ꓘꓳ ꓕꓽ ꓬꓲ ꓟꓽ ꓧꓪ ꓟ ꓑꓶꓸ ꓓꓴ ꓠꓲ ꓖꓳ ꓕꓽ ꓬꓲ ꓮ ꓡꓲ ꓐꓯ ꓮ ꓕꓽ ꓠꓲ ꓬꓲ ꓠꓽ ꓠꓲ ꓮ ꓟꓽ ꓧꓪ ꓬꓰ ꓢꓲ ꓟꓽ ꓧꓪ ꓬꓰ ꓢꓲ ꓥ ꓙꓽ ꓧꓶ ꓟ ꓡꓱꓸ ꓡꓯ ꓟꓽ ꓐꓯ ꓮ ꓡꓲ ꓫꓬ ꓠꓯ ꓟꓽ ꓧꓪ ꓬꓰ ꓢꓲ ꓮ ꓟꓶ ꓕꓲ ꓧꓶ ꓚꓳ ꓗꓹ ꓡꓰ ꓢꓲ ꓮ ꓟꓶ ꓕꓲ ꓧꓶ ꓚꓳ ꓢꓲ ꓡꓯ ꓐꓯ ꓟꓽ ꓥ ꓥꓳ ꓡꓰ꓿ ꓮ ꓡꓲ ꓬꓲ ꓠꓽ ꓬꓲ ꓥ ꓔꓲ ꓫꓵ ꓔꓯ ꓡꓯꓽ ꓘꓳ ꓢꓴ ꓥ ꓑꓶꓸ ꓓꓴ ꓠꓲ ꓔꓯ ꓡꓯꓽ ꓘꓳ ꓬꓲ ꓡꓲ ꓬꓲ ꓒꓲꓼ ꓔꓯ ꓬꓲ ꓘꓳ ꓣꓴ ꓐ ꓡꓳ ꓫꓵ꓿ ꓮꓸ ꓫꓵ ꓮꓸ ꓫꓵ ꓑꓶꓸ ꓓꓴ ꓥꓪ ꓔꓯ ꓳ ꓥꓪ ꓟꓽ ꓧꓪ ꓬꓰ ꓑꓶꓸ ꓓꓴ ꓠꓲ ꓥꓪ ꓔꓯ ꓟ ꓬꓲ ꓪꓴꓸ ꓔꓯ ꓥꓪ ꓔꓯ ꓥꓳ ꓪꓴꓸ ꓡꓰ ꓳ ꓖꓶ ꓡꓰ ꓥ ꓟꓲ ꓥꓪ ꓙꓲ ꓧꓶ ꓟ ꓬꓲ ꓡꓲ ꓧꓪ ꓟ ꓑꓶꓸ ꓓꓴ ꓠꓲ ꓬꓲ ꓡꓲ ꓒꓲꓼ ꓬꓲ ꓘꓳ ꓣꓴ ꓢꓲ ꓠꓲ ꓬꓲ ꓔꓯ ꓥꓳ ꓐꓰ ꓬꓲ ꓘꓳ ꓣꓴ ꓐ ꓡꓳ ꓫꓵ꓿ ꓧꓪ ꓬꓲ ꓢꓴ ꓕꓲ ꓟ ꓔꓯ ꓟꓲ ꓡꓯꓼ ꓒꓯꓹ ꓧꓪ ꓢꓲ ꓠꓲ ꓗꓹ ꓛꓲ ꓛꓲ ꓐꓰ ꓕꓲ ꓡꓰ ꓳ ꓡꓯꓽ ꓘꓳ ꓐ ꓡꓳ ꓫꓵ꓿ ꓮ ꓪ ꓮꓽ ꓢ ꓬꓲ ꓫꓵ ꓟ ꓔꓯ ꓕꓲ ꓫꓵ ꓚꓳ ꓡꓯꓽ ꓘꓳ ꓫꓵ ꓬꓲ ꓫꓵ ꓐꓲ ꓡꓴ ꓑꓲ ꓢꓴ ꓥ ꓐꓰ ꓕꓲ ꓡꓰ ꓥꓳ ꓧꓪ ꓬꓲ ꓕꓽ ꓢꓴ ꓧꓪ ꓬꓲ ꓕꓽ ꓐꓲ ꓡꓴ ꓑꓲ ꓓꓴ ꓟ ꓬꓲ ꓡꓲ ꓒꓲꓼ ꓔꓯ ꓣꓳ ꓛꓳ ꓢꓲ ꓠꓲ ꓢꓴ ꓠꓲ ꓓꓻ ꓟ ꓢꓴ ꓔꓯ ꓣꓱ ꓫꓵ ꓬꓲ ꓕꓲ ꓟ ꓥꓳ꓿ ꓪꓴꓸ ꓠꓬꓲ ꓠꓬꓲ ꓟꓲ ꓥꓪ ꓐꓯ ꓡꓰ ꓫꓵ ꓣꓳ ꓕꓲ ꓒ ꓥ ꓫꓵ ꓠꓽ ꓠꓲ ꓡꓳ ꓡꓳ ꓐꓯ ꓥꓪ ꓟ ꓔꓯ ꓡꓳ ꓡꓳ ꓗꓷ ꓗꓷ ꓔꓱꓹ ꓟ ꓐꓯ ꓢꓴ ꓔꓯ ꓠꓲ ꓔꓳ ꓡ ꓥ ꓔꓲ ꓐꓯ ꓢꓲ ꓫꓬ ꓕꓳ ꓪ ꓥ ꓞꓳ ꓙꓲ ꓔꓯ ꓠꓽ ꓠꓴ ꓪ ꓐꓯ ꓓꓽ ꓞꓳ ꓙꓲ ꓠꓽ ꓠꓴ ꓪ ꓔꓯ ꓮ ꓡꓲ ꓗꓷ ꓡ ꓐꓯ ꓠꓴ ꓪꓽ ꓔꓯ ꓢꓲ ꓠꓲ ꓠꓲꓹ ꓜꓳꓽ ꓡ ꓥ ꓐꓯ ꓫꓵ꓿ ꓥꓪ ꓫꓵ ꓔꓯ ꓗꓷ ꓠꓲꓹ ꓜꓳꓽ ꓠꓬꓲ ꓟꓲ ꓗꓴ ꓐꓯ ꓖꓶ ꓟꓽ ꓠꓲꓹ ꓜꓳꓽ ꓢꓴ ꓠꓬꓲ ꓠꓹ ꓟꓬꓽ ꓥ꓿ ꓐꓯ ꓡꓰ ꓫꓵ ꓪ ꓠꓲ ꓥꓪ ꓗꓷ ꓠꓲ ꓔꓱꓹ ꓔꓱꓹ ꓬꓰ-ꓢꓴ ꓙꓲ-ꓢꓴ ꓢꓯꓼ ꓟꓬ ꓝꓸ ꓟ ꓟꓲ ꓔꓱꓹ ꓔꓱꓹ ꓥꓪ ꓐꓯ ꓮ ꓐꓯ ꓖꓶ ꓚꓳ ꓔꓬ ꓟ ꓠꓲ ꓥꓪ ꓔꓱꓹ ꓔꓱꓹ ꓪꓴ-ꓢ ꓔꓯ ꓪꓽ ꓘꓴ ꓢꓲ ꓥꓪ ꓓꓰꓽ ꓢꓲ ꓠꓲ ꓥꓪ ꓔꓯ ꓪꓴ-ꓢ ꓠꓲ ꓖꓶ ꓡ ꓟ ꓚꓴꓽ ꓬꓰ ꓗꓪ ꓙꓳ ꓥꓪ ꓕꓱ ꓡꓱ ꓢꓯꓼ ꓖꓶ ꓪꓽ ꓖꓶ ꓕꓲ ꓧꓪ ꓧꓪ ꓕꓲ ꓔꓯ ꓥꓳ ꓗꓪ ꓙꓳ ꓪꓴ-ꓢ ꓠꓲ ꓥꓪ ꓔꓯ ꓟꓸ ꓖꓶ ꓡ ꓕꓯ ꓔꓯ ꓥꓳ ꓗꓪ ꓙꓳ ꓥꓪ ꓕꓲ ꓢꓯꓼ ꓖꓶ ꓟ ꓥ ꓐꓱ ꓫꓵ ꓠꓯ ꓥꓪ ꓑꓳꓸ ꓓꓴ ꓠꓲ ꓞꓳ ꓙꓲꓽ ꓐꓯˍ ꓟ ꓠꓬ ꓫꓵꓽ ꓙꓬ ꓕꓳ ꓞꓳ ꓙꓲꓽ ꓐꓯˍ ꓟ ꓠꓬ ꓦ ꓗꓪ ꓟ ꓞꓳ ꓙꓲꓽ꓾ ꓦ ꓗꓪ ꓞꓳ ꓙꓲꓽ ꓠꓬ ꓦ ꓗꓪ ꓟ ꓞꓳ ꓙꓲꓽ ꓐꓯˍ ꓟ ꓠꓬ ꓙꓽ ꓠꓲꓹ ꓟꓯꓸ ꓢꓲ ꓔꓶ ꓟ ꓑꓳꓸ ꓓꓴ ꓠꓲ ꓔꓱꓹ ꓟ ꓐꓯ ꓟꓳꓸ ꓡ ꓖꓶ ꓡꓰ ꓘꓳ ꓣꓴ ꓟꓽ ꓐ ꓡ ꓢꓲ ꓠꓬꓲ ꓣꓳ ꓔꓯ ꓢꓲ ꓠꓲꓹ ꓜꓳˍ ꓥ꓿ ꓮ ꓐꓳ ꓓꓳ ꓛꓳ ꓒꓯꓹ ꓐꓳ ꓬꓲꓼ ꓙ ꓠꓬꓲ ꓐꓳ ꓠꓬꓲ ꓟꓲ ꓣꓳ ꓡꓲ ꓢꓴ ꓫꓵꓽ ꓐꓳ ꓮ ꓡꓲ ꓗꓪ ꓔꓬ ꓢꓴ ꓥ ꓟꓲ ꓮ ꓡꓲ ꓕꓲ ꓘꓳ ꓜꓳꓽ ꓢꓴ ꓢꓴ ꓥ ꓟꓲ ꓣꓳ ꓔꓯ ꓔꓱꓹ ꓟ ꓐꓯ ꓟꓳꓸ ꓡ ꓕꓯ ꓦ ꓗꓪ ꓟ ꓞꓳ ꓙꓲꓽ ꓕꓽ ꓗꓷ ꓡꓰ ꓝꓲ ꓥ꓿ ꓮ ꓐꓶ ꓥ ꓥ ꓢꓶ ꓟꓽ ꓥ ꓥ ꓢꓶ ꓥ ꓟ ꓣꓳ ꓚꓲ ꓛꓬ ꓣꓳ ꓓꓴꓽ ꓙꓽ ꓢꓪꓽ ꓠꓬꓲ ꓢꓲ ꓠꓲ ꓪ ꓜꓲ ꓠꓬ ꓢꓲ ꓫꓬ ꓟ ꓔꓯ ꓠ ꓠꓬꓲ ꓥ꓿ ꓣꓳ ꓠ ꓠꓬꓲ ꓘꓶꓽ ꓔꓯ ꓒꓳꓹ ꓖꓶ ꓡ ꓢꓲ ꓠꓲ ꓣꓳ ꓔꓱꓹ ꓟ ꓗꓪ ꓦꓲ ꓐ ꓡ ꓟ ꓦꓲ ꓑꓶꓸ ꓟ ꓦꓲ ꓠꓲꓹ ꓫꓵˍ ꓟ ꓬꓲ ꓫꓱꓹ ꓖꓶ ꓡ ꓥ ꓐꓯ ꓠꓲꓹ ꓫꓵˍ ꓥ꓿ ꓥꓪ ꓐꓳ ꓓꓴ ꓠꓲ ꓮꓽ ꓢꓳ ꓚꓳꓹ ꓡꓯꓽ ꓘꓳ ꓟ ꓗꓪ ꓧꓪꓸ ꓬꓲ ꓡ ꓬꓲ ꓔꓲ ꓗꓹ ꓛꓲ ꓪ ꓡꓰ ꓞꓳ ꓕꓯ ꓥ ꓟꓲ ꓢꓴ ꓔꓯ ꓖꓶ ꓐ ꓡ ꓫꓵ ꓕꓲ ꓟ ꓬꓲ ꓫꓱꓹ ꓕꓲ ꓐꓯ ꓐꓯ ꓕꓲ ꓟ ꓡꓰ ꓞꓳ ꓜꓽ ꓞꓳ ꓙꓲ ꓞꓳ ꓔꓲ ꓬꓲ ꓫꓱꓹ ꓥ ꓐꓯ ꓠꓲꓹ ꓫꓵ ꓙ ꓠꓲ ꓥꓪ ꓐꓳ ꓓꓴ ꓠꓲ ꓣꓳ ꓠ ꓠꓲ ꓞꓳ ꓙꓲ ꓟ ꓥ ꓐꓯ ꓫꓵ ꓥ꓿ ꓧꓪ ꓗꓴ ꓓꓵꓽ ꓗꓪ ꓞꓳ ꓙꓲ ꓞꓳ ꓟꓯꓹ ꓐꓯ ꓓꓳ ꓟ ꓠꓲ ꓟꓯꓹ ꓟꓯꓹ ꓟꓶ ꓕ ꓫꓸ ꓪ ꓕꓱ ꓟ ꓗꓪ ꓮ ꓔꓳ ꓐꓯ ꓥꓪ ꓡꓰ ꓧꓪ ꓗꓴ ꓓꓵꓽ ꓗꓪ ꓞꓳ ꓙꓲ ꓞꓳ ꓟꓯꓹ ꓞꓳ ꓟꓶ ꓪꓰ ꓡꓰ ꓧꓪ ꓗꓪ ꓞꓳ ꓙꓲ ꓞꓳ ꓟꓯꓹ ꓞꓳ ꓟꓶ ꓐꓯ ꓓꓳ ꓟ ꓠꓽ ꓧꓪ ꓗꓴ ꓓꓵꓽ ꓗꓪ ꓛꓳ ꓕꓽ ꓠꓽ ꓙꓲ ꓙꓲ ꓢꓲ ꓢꓲ ꓡꓰ ꓟꓳ ꓡꓰ ꓐꓰ ꓠꓲ ꓙꓽ ꓠꓲꓹ ꓟꓬ ꓢꓶ ꓔꓶ ꓔ ꓔꓱꓹ ꓟ ꓡꓰ ꓘꓳ ꓣꓴ ꓟꓽ ꓐ ꓡ ꓟ ꓡꓰ ꓧꓪ ꓗꓪ ꓞꓳ ꓙꓲ ꓐꓰ ꓫꓵ ꓛꓲ ꓕꓳ ꓪ ꓡꓰ ꓠꓬꓲ ꓠꓬꓲ ꓟꓲ ꓥꓪ ꓠꓬꓲ ꓫꓵꓻ ꓠꓲ ꓥ ꓠꓴ ꓬꓲ ꓠꓬꓲ ꓤ ꓠꓬꓲ ꓫꓵꓻ ꓕꓲ ꓢꓯꓼ ꓖꓶ ꓠꓴ ꓟ ꓠꓴ ꓪꓽ ꓡꓰ ꓠꓲꓹ ꓜꓳ ꓠꓲ ꓖꓳ ꓕꓲ ꓣꓳ ꓟ ꓖꓳ ꓕꓲ ꓒꓳꓹ ꓟ ꓕꓲ ꓕꓲ ꓒꓳꓹ ꓟ ꓐꓯ ꓢꓲ ꓠꓲ ꓥꓪ ꓠꓴ ꓠꓲ ꓐꓯ ꓫꓵ ꓠꓽ ꓟ ꓥ꓿ ꓖꓳ ꓡꓱ ꓗꓷ ꓔꓱꓹ ꓔꓱꓹ ꓟ ꓡꓰ ꓐꓯ ꓟꓲ ꓢꓯꓼ ꓖꓶ ꓠꓬꓲ ꓫꓵ ꓥ꓿ ꓔꓱꓹ ꓟ ꓡꓰ ꓢꓯꓼ ꓖꓶ ꓠꓬꓲ ꓐꓳ ꓓꓴ ꓔꓱꓹ ꓟ ꓡꓰ ꓢꓯꓼ ꓖꓶ ꓟ ꓡꓰ ꓬꓲ ꓘꓳ ꓣꓴ ꓗꓳ ꓕꓽ ꓠꓽ ꓬꓲ ꓦꓲ ꓘꓳ ꓗꓪ ꓟꓲ ꓬꓲ ꓘꓳ ꓞꓳ ꓗꓪ ꓟꓲ ꓪꓴ-ꓢ ꓡꓰ ꓶꓼ ꓤ ꓫꓵꓸ ꓤ ꓮꓽ ꓘꓶꓸ ꓖꓶ ꓙꓲˍ ꓥ꓿ ꓖꓳ ꓡꓱ ꓠꓬꓲ ꓠꓬꓲ ꓟꓲ ꓥ ꓠꓴ ꓬꓲ ꓠꓬꓲ ꓤ ꓥ ꓠꓴ ꓫꓵꓸ ꓕꓲ ꓒ ꓥ ꓠꓴ ꓫꓵꓸ ꓢꓯꓼ ꓖꓶˍ ꓟ ꓐꓳ ꓠꓽ ꓠꓲ ꓠꓴ ꓪꓽ ꓔꓯ ꓥ ꓠꓴ ꓠꓲ ꓠꓲꓹ ꓜꓳ ꓢꓲ ꓐꓯ ꓠꓬ ꓪ ꓥ ꓡꓰ ꓠꓴ ꓪꓽ ꓙꓲ-ꓢꓴ ꓔꓯ ꓡꓱ ꓡꓱ ꓣꓳ ꓡꓲ ꓢꓴ ꓫꓬꓼ ꓙꓲ-ꓢꓴ ꓔꓯ ꓐꓯ ꓠꓬꓲ ꓫꓵꓽ ꓥ꓿ ꓬꓳ ꓟꓳ ꓒꓬꓱꓼ ꓔꓬ ꓟ ꓘꓳ ꓞꓳ ꓫꓵꓽ ꓟ ꓔꓯ ꓐꓯ ꓠꓬꓲ ꓫꓵꓽ ꓥ꓿ ꓡꓲ ꓢꓴ ꓫꓬꓼ ꓙꓲ ꓐꓯ ꓠꓲꓹ ꓠꓴ ꓟ ꓗꓪ ꓐꓰ ꓥ ꓕꓲ ꓘꓴ ꓕꓲ ꓘꓴ ꓗꓳ ꓜꓳ ꓕꓲ ꓟ ꓕꓲ ꓟ ꓗꓪ ꓕꓱ ꓡꓱ ꓫꓵꓽ ꓠꓴ ꓥ ꓔꓳꓹ ꓡꓯꓽ ꓘꓳ ꓫꓵꓽ ꓐꓯ ꓖꓴ ꓟꓽ ꓓ ꓙꓳ ꓫꓵꓽ ꓥ꓿ ꓥ ꓑꓳꓸ ꓓꓴ ꓠꓲ ꓬꓳ ꓠꓽ ꓠꓲ ꓦ ꓗꓪ ꓟ ꓞꓳ ꓙꓲꓽ ꓕꓽ ꓗꓷ ꓡꓰ ꓝꓲ ꓡꓯ ꓐꓯ ꓓꓴ ꓟ ꓠꓯꓸ ꓖꓳ ꓡꓱ ꓠꓬꓲ ꓥꓪ ꓠꓴ ꓢꓯꓼ ꓖꓶˍ ꓟ ꓗꓪ ꓐꓰ ꓠꓴ ꓪꓽ ꓔꓯ ꓥ ꓟꓲ ꓢꓲꓽ ꓫꓬ ꓟ ꓡꓰ ꓦ ꓠꓲꓹ ꓟ ꓗꓹ ꓘꓶꓽ ꓒꓴ ꓖꓶ ꓡ ꓠꓹ ꓟ ꓠꓽ ꓠꓴ ꓪꓽ ꓠꓯꓸ ꓗꓪ ꓫꓵꓽ ꓣꓱꓽ ꓠꓹ ꓣꓱꓽ ꓬꓰˍ ꓥ ꓐꓯ ꓕꓯ ꓙ ꓣꓳ ꓟ ꓠꓲꓹ ꓟ ꓗꓪ ꓐꓰ ꓠ ꓠꓹ ꓠꓲꓹ ꓫꓵˍ ꓟ ꓙ ꓣꓳ ꓟ ꓠꓲꓹ ꓟ ꓗꓪ ꓐꓰ ꓘꓳ ꓣꓴ ꓠꓲꓹ ꓫꓵˍ ꓟ ꓠꓲꓹ ꓟ ꓕꓱ ꓡꓱ ꓫꓵꓽ ꓗꓪ ꓐꓰ ꓠ ꓠꓹ ꓢꓲ ꓠꓲ ꓠꓴ ꓪꓽ ꓠꓲꓹ ꓟ ꓔꓯ ꓬꓰ-ꓢꓴ ꓙꓲ-ꓢꓴ ꓡꓰ ꓫꓬꓹ ꓔꓱꓹ ꓖꓶ ꓡ ꓢꓲ ꓠꓲ ꓠꓴ ꓪꓽ ꓜꓲ ꓗꓪ ꓠꓴ ꓪꓽ ꓦꓲ ꓘꓴꓽ ꓗꓪ ꓣꓳ ꓘꓳ ꓞꓳ ꓗꓪ ꓘꓳ ꓞꓳ ꓮ ꓡꓲ ꓕꓲ ꓒꓳꓹ ꓮ ꓡꓲ ꓕꓲ ꓒꓳꓹ ꓥ ꓟꓲ ꓥ ꓣꓳ ꓮ ꓙꓲ ꓥ ꓟꓲ ꓣꓳ ꓙꓲ-ꓢꓴ ꓘꓳ ꓞꓳ ꓥ ꓟꓲ ꓣꓳ ꓖꓳ ꓡꓱ ꓕꓲ ꓘꓳ ꓞꓳ ꓥ ꓟꓲ ꓣꓳ ꓡꓲ-ꓢꓴ ꓘꓳ ꓞꓳ ꓮ ꓡꓲ ꓕꓲ ꓘꓳ ꓣꓳ ꓗ-ꓕꓳ-ꓡꓲ ꓮ ꓡꓲ ꓕꓲ ꓘꓳ ꓞꓳ ꓗꓪ ꓥ ꓟꓲ ꓚꓵ ꓚꓵ ꓦ ꓗꓪ ꓟꓲ ꓧꓪ ꓖꓳ ꓓꓱ ꓗꓪ ꓟꓲ ꓚꓵ ꓚꓵ ꓜꓲ ꓟꓳ ꓡ ꓟ ꓘꓳ ꓣꓴ ꓞꓳ ꓦꓲ ꓘꓴꓽ ꓡ ꓞꓳ ꓢꓲ ꓒꓬꓱꓼ ꓡ ꓝꓲ ꓡꓯ ꓐꓯ ꓠꓴ ꓟ ꓕꓲ ꓢꓯꓼ ꓖꓶ ꓠꓲꓹ ꓫꓵˍ ꓥ꓿ ꓙꓲ-ꓢꓴ ꓔꓯ ꓙꓲˍ ꓟ ꓶꓼ ꓤ ꓫꓱꓹ ꓤ ꓥꓳ ꓓꓳꓽ ꓟ ꓙꓳ ꓠꓲ ꓣꓳ ꓐꓹ ꓐ ꓪꓴ-ꓢ ꓡꓰ ꓬꓰ-ꓢꓴ ꓙꓲ-ꓢꓴ ꓟꓲ ꓗꓪ ꓐꓰ ꓖꓶ ꓡ ꓝꓲ ꓐꓯ ꓢꓲ ꓐꓯ ꓗꓪ ꓠꓹ ꓥꓪ ꓘꓶꓻ ꓫꓸ ꓟꓳ ꓪ꓿